ꓮꓽ ꓛꓵ ꓢꓴ ꓧꓪ ꓧꓪ ꓠꓬꓲ ꓠꓬꓲ ꓟ ꓢꓲ ꓫꓬ ꓕꓳ ꓢꓲ ꓠꓬ ꓬꓳ-ꓦ ꓕꓳ ꓶ 12 ꓕꓱ 1 ꓝꓲ ꓗꓪ ꓐꓰ 11 ꓝꓲ ꓗꓪ ꓛꓲ ꓥ ꓡꓳ꓿ ꓬꓰ-ꓢꓴ ꓠꓬ ꓦꓲ ꓗꓳ ꓑꓮꓲ ꓟꓽ ꓬꓰ ꓢꓲ ꓦꓶ ꓕꓲ ꓛꓳ ꓠꓬꓲ ꓕꓲ ꓡꓰ ꓬꓲ ꓡꓰ ꓫꓵꓻ ꓗꓪ ꓐꓰ ꓢꓰꓼ ꓡ ꓝꓲ ꓢꓴ ꓡ-ꓢ-ꓣꓴ ꓔꓬ ꓟ ꓐꓱ-ꓔ-ꓠꓲ ꓗꓪ ꓛꓲ ꓡ ꓡꓳ꓿ ꓬꓲ ꓪꓽ ꓖꓴ ꓗꓪ ꓬꓲ ꓔꓯ ꓟꓶ ꓘꓶ ꓤ ꓫꓬꓹ ꓖꓶ ꓤ ꓢꓲ ꓟ-ꓕ ꓡꓰ ꓣꓱꓽ ꓙ ꓡꓳ꓿ ꓬꓲ ꓐꓰ ꓕꓲ ꓪꓽ ꓤ ꓤ ꓐꓰ ꓗꓳ ꓔꓬ ꓢꓴ ꓐꓴ ꓗꓳ ꓡꓳ ꓗꓪ ꓡ-ꓢ-ꓣꓴ ꓟꓲ ꓔꓬ ꓡꓳ꓿ ꓟ-ꓡꓲ ꓠꓬ ꓮꓽ ꓘꓶꓸ ꓒꓴˍ ꓟ ꓠꓻ ꓓꓴ ꓫꓴ ꓠꓲ ꓞꓶ ꓛꓲ 12 ꓡꓴ ꓔꓯ ꓔ ꓢꓲ ꓬꓰ-ꓢꓴ ꓛꓲ ꓒꓰ ꓗꓪ ꓟꓲ ꓗꓷ ꓢꓲ ꓠꓬꓲ ꓬꓲ ꓪꓴꓸ ꓞꓳ ꓡꓰ ꓫꓵꓻ ꓖꓶˍ ꓡꓳ꓿ ꓖꓳ ꓡꓱ ꓢꓲ ꓦꓲ ꓗꓪ ꓠꓬ ꓫꓴ ꓠꓲ ꓞꓶ ꓐꓴ ꓡꓰ ꓐꓲ ꓡꓱˍ ꓡꓳ꓿ ꓖꓳ ꓡꓱ ꓥ ꓟꓲ ꓗꓸ ꓠꓯꓸ ꓬꓰ-ꓢꓴ ꓔꓯ ꓪꓴꓽ ꓤ ꓠ ꓗꓹ ꓢꓴ ꓘꓹ-ꓡꓲ-ꓣꓴ ꓢꓴ ꓬꓴ-ꓓ ꓡꓰ ꓫꓴ ꓠꓲ ꓞꓶ ꓕꓱ ꓟ ꓠꓬ ꓕꓲ ꓘꓳꓼ ꓪꓽ ꓒꓴ ꓛꓲ ꓥ ꓡꓳ꓿ ꓮꓸ ꓫꓵ ꓪꓴꓸ ꓠꓬꓲ ꓓꓲ-ꓠ-ꓣꓲ 300 ꓒꓰꓼ ꓑ ꓗꓷ ꓢꓲ ꓞꓳ ꓫꓸ ꓔꓯ ꓟꓽ ꓖꓶˍ ꓡ ꓐꓯˍ ꓡꓳ꓿ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓴ ꓠꓬꓲ ꓟꓽ ꓥ꓿ ꓬꓲ ꓠꓽ ꓒꓴ ꓫꓬꓼ ꓢꓲ ꓥ ꓢꓲ ꓒꓴ ꓗꓴ ꓕꓶꓽ ꓗꓪ ꓗꓶ ꓔ ꓟ ꓒꓴ ꓘꓴ ꓞꓳ ꓡꓰ ꓠꓬꓲ ꓥ ꓡꓳ꓿ ꓖꓳ ꓡꓱ ꓠꓬꓲ ꓬꓰ-ꓢꓴ ꓡꓰ ꓬꓲ ꓔꓯ ꓕꓽ ꓘꓶꓻ ꓡꓶꓽ ꓥꓪ ꓔꓯ ꓔꓴˍ ꓟ ꓦꓬꓼ ꓠꓬꓲ ꓐꓱ ꓶ ꓫꓴ ꓠꓲ ꓞꓶ ꓕꓱ ꓟ ꓬꓲ ꓫꓬꓹ ꓔ ꓟ ꓥ ꓡꓳ꓿ ꓞꓳ ꓫꓸ ꓠꓬ ꓮ ꓕꓯ ꓟꓲ ꓠꓴ ꓪꓯꓼ ꓐꓰ ꓔꓬ ꓡꓳ꓿ ꓥꓪ ꓠꓽ ꓮ ꓕꓯ ꓟꓳ ꓕꓯ ꓠꓴ ꓪꓯꓼ ꓐꓰ ꓟꓽ ꓔꓬ ꓐꓯˍ ꓡꓳ꓿ ꓬꓰ-ꓢꓴ ꓖꓳ ꓗꓪ ꓔꓬ ꓟ ꓔꓯ ꓬꓴ-ꓓ ꓡ ꓞꓳ ꓕꓲ ꓜꓴ ꓓꓽ ꓟ ꓢꓷꓸ ꓡꓰ ꓠꓬ ꓬꓲ ꓪꓯꓼ ꓟꓲ ꓡ ꓡꓳ꓿ ꓬꓲ ꓪꓽ ꓠꓬ ꓬꓰ-ꓢꓴ ꓔꓯ ꓟꓳꓻ ꓠꓹ ꓟ ꓡꓰ ꓟꓽ ꓞꓲ ꓬꓲ ꓡꓰ ꓫꓵꓻ ꓗꓪ ꓐꓰ ꓢꓰꓼ ꓡ ꓝꓲˍ ꓟ ꓡ-ꓢ-ꓣꓴ ꓔꓯ ꓟꓲ ꓟꓳꓻ ꓠꓹ ꓟ ꓡ ꓟ ꓥ ꓡꓳ꓿ ꓖꓳ ꓡꓱ ꓥ ꓟꓲ ꓔꓲ ꓒ ꓪꓴꓸ ꓓꓵ ꓣꓱꓽ ꓢꓴ ꓐꓴ ꓠꓬ ꓡ-ꓢ-ꓣꓴ ꓔꓯ ꓟꓲ ꓢꓰꓼ ꓗꓷ ꓠꓹ ꓟ ꓗꓪ ꓙꓱ ꓡꓰ ꓘꓪ ꓡꓳ꓿ ꓮ ꓡꓲꓳ ꓐꓰ ꓠꓬ ꓡ-ꓢ-ꓣꓴ ꓑꓶꓸ ꓓꓴ ꓬꓴ-ꓓ ꓡ ꓞꓳ ꓮꓽ ꓟꓬꓹ ꓠꓬ ꓬꓲ ꓪꓽ ꓗꓪ ꓐꓰ ꓦꓻ ꓙꓰ ꓢꓲ ꓬꓰ-ꓢꓴ ꓔꓯ ꓙꓲˍ ꓡꓳ꓿